ꓬꓰ-ꓢꓴ ꓓꓴ ꓢꓳ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓪꓴ-ꓢ ꓬꓲ ꓟꓹ ꓟ ꓟ-ꓡꓲ-ꓬ ꓦꓵꓻ ꓑꓮꓲ ꓗꓪ ꓣꓳ ꓑꓸ ꓙꓽ ꓪ ꓟ ꓢꓲ ꓫꓸ ꓕꓳ ꓶ ꓞꓳ ꓠꓬ ꓟ-ꓕꓲ ꓕꓳ ꓶ 1 ꓕꓱ 1 ꓝꓲ ꓗꓪ ꓐꓰ 16 ꓝꓲ ꓗꓪ ꓞꓲ ꓐꓰ 18 ꓝꓲ ꓗꓪ ꓐꓰ 23 ꓝꓲ ꓗꓪ ꓞꓲ ꓥ ꓡꓳ꓿ ꓢꓲ ꓫꓸ ꓕꓳ ꓶ ꓗꓪ ꓠꓬ ꓢꓲ ꓒꓽ ꓬꓰ-ꓢꓴ ꓦꓵꓻ ꓡ ꓟ ꓚꓱꓹ ꓐꓯ ꓟ ꓐꓯ ꓘꓶ ꓗꓪ ꓐꓰ ꓬꓲ ꓪꓴꓸ ꓘꓶꓽ ꓒꓴ ꓔ ꓟ ꓔꓯ ꓣꓳ ꓑ ꓙꓽ ꓪ ꓥꓳ꓿ ꓝꓮꓲ ꓠꓬ ꓟ-ꓡꓲ ꓐꓰ ꓬꓳ-ꓢꓷ ꓠꓬ ꓡꓯꓼ ꓒꓯꓹ ꓝꓸ ꓠꓹ ꓟ ꓠꓲꓹ ꓒꓴ ꓔ ꓟ ꓚꓱꓹ ꓐꓰ ꓟꓴꓽ ꓗꓪ ꓝꓲ ꓓꓴ ꓓꓳ ꓡ ꓢꓲ ꓟ-ꓡꓲ ꓠꓬ ꓤ ꓕꓲ ꓣꓳ ꓶꓻ ꓞꓹ ꓠ ꓗꓹ ꓡꓳ ꓐꓰ ꓐꓯ ꓖꓶˍ ꓟ ꓚꓱꓹ ꓔꓯ ꓠꓬꓲꓸ ꓠꓬꓲ ꓟ ꓢꓲ ꓫꓸ ꓕꓳ ꓶ ꓗꓪ ꓑꓳ ꓔ ꓡꓳ꓿ ꓗꓳ ꓡꓱ ꓥ ꓟꓲ ꓟ-ꓡꓲ ꓬꓲ ꓟꓯꓻ ꓠ ꓔ ꓟ ꓤ ꓠꓱ ꓠꓬ ꓟ-ꓡꓲ ꓬꓲ ꓦꓲ ꓢꓲ ꓒꓽ ꓬꓳ-ꓢꓷ ꓗꓪ ꓐꓰ ꓟꓽ ꓥ ꓥ ꓪꓴ-ꓢ ꓬꓲ ꓤ ꓔꓲ ꓔꓯ ꓶꓻ ꓞꓹ ꓠ ꓗꓹ ꓟ ꓥ ꓡꓳ꓿ ꓟꓴꓽ ꓗꓪ ꓝꓲ ꓓꓴ ꓟꓽ ꓬꓯꓼ ꓡ ꓢꓰꓽ ꓕꓯ ꓡꓰ ꓟꓴꓽ ꓗꓪ ꓝꓲ ꓓꓴ ꓡꓰ ꓟ-ꓡꓲ ꓔꓯ ꓟꓽ ꓟꓳꓸ ꓖꓶ ꓡ ꓢꓰꓽ ꓕꓯ ꓡꓰ ꓟ-ꓡꓲ ꓠꓬ ꓪꓴ-ꓢ ꓔꓯ ꓮꓽ ꓘꓶꓸ ꓠꓲꓹ ꓠꓵ ꓢꓲ ꓪꓴ-ꓢ ꓔꓯ ꓬꓲ ꓮꓽ ꓘꓶꓸ ꓙꓲˍ ꓥꓳ꓿ ꓕꓱ ꓟ ꓑꓶꓸ ꓓꓴ ꓥ ꓟꓲ ꓟꓴꓽ ꓗꓪ ꓝꓲ ꓓꓴ ꓡꓰ ꓬꓲ ꓔꓯ ꓶꓼ ꓓꓳ ꓫꓱꓹ ꓓꓳ ꓐꓯ ꓖꓶ ꓡ ꓕꓯ ꓮꓸ ꓫꓵ ꓚꓳ ꓗ ꓓꓴ ꓟꓽ ꓚꓳ ꓚꓳ ꓘꓳꓹ ꓣꓴ ꓐ ꓡ ꓗꓷ ꓟ ꓥ ꓡꓳ꓿ ꓕ ꓞꓰꓼ ꓥꓪ ꓓꓵꓽ ꓙꓽ ꓠꓬꓲˍ ꓠꓬꓲ ꓥꓪ ꓪꓽ ꓘꓴ ꓠꓬꓲˍ ꓠꓬꓲ ꓐꓰ ꓬꓲ ꓟꓽ ꓐꓯ꓿ ꓠꓴ ꓠꓲꓹ ꓡꓶꓽ ꓜꓳꓽˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓟ-ꓡꓲ ꓡꓰ ꓒꓳꓹ ꓖꓶˍ ꓟ ꓥ ꓡꓳ꓿ ꓟ-ꓡꓲ ꓠꓬ ꓣꓳ ꓐꓱ ꓶ ꓔꓯ ꓢꓳ ꓓꓴ ꓕꓲ ꓟ ꓥꓳ꓿ ꓟ-ꓡꓲ ꓡꓰ ꓐꓰ ꓣꓳ ꓕꓲ ꓣꓳ ꓡꓰ ꓕꓲ ꓣꓳ ꓔꓯ ꓥ ꓟꓲ ꓬꓰ-ꓢꓴ ꓙꓲ-ꓢꓴ ꓬꓲ ꓜꓲꓽˍ ꓟ ꓓꓳꓽ ꓔꓯ ꓕꓲ ꓠꓬꓲ ꓡꓰ ꓕꓲ ꓠꓬꓲ ꓟꓲ ꓠꓯ ꓑꓶꓸ ꓗꓪ ꓞꓲ ꓔꓯ ꓙꓰ ꓠꓹ ꓟ ꓪꓴ-ꓢ ꓡꓰ ꓣꓳ ꓔꓯ ꓘꓴꓻ ꓔꓬ ꓟ ꓥ ꓡꓳ꓿ ꓟ-ꓡꓲ ꓔꓯ ꓪꓴ-ꓢ ꓡꓰ ꓢꓲ ꓗꓷˍ ꓟ ꓡꓰ ꓐꓰ ꓣꓳ ꓐꓴ ꓔꓯ ꓥ ꓟꓲ ꓬꓲ ꓢꓲ ꓔ ꓟ ꓥ ꓡꓳ꓿ ꓮꓸ ꓟꓶˍ ꓡꓰ ꓬꓲ ꓙꓵꓻ ꓣꓳ ꓢꓲ ꓣꓳ ꓠꓲꓹ ꓗꓴ ꓟꓬ ꓗꓴ ꓟꓶ ꓖꓴ ꓗꓪ ꓕꓲ ꓑꓹ ꓤ ꓠꓬꓲ ꓠꓹ ꓢꓲ ꓠꓬꓲ ꓥꓪ ꓠꓬ ꓪꓴ-ꓢ ꓡꓰ ꓢꓲ ꓔ ꓢꓴ ꓥ ꓡꓳ ꓐꓰ ꓟꓽ ꓠꓽ ꓠ ꓐꓯ ꓡꓯ꓿ ꓐꓯ ꓘꓶ ꓕꓱ ꓟ ꓔꓯ ꓕꓲ ꓧꓪꓹ ꓑꓶ ꓚ ꓕꓲ ꓧꓪꓹ ꓐꓯ ꓢꓲ ꓔꓱꓹ ꓚꓵˍ ꓟ ꓚꓵ ꓘꓶ ꓥ ꓟ ꓣꓳ ꓠꓬ ꓪꓴ-ꓢ ꓡꓰ ꓢꓲ ꓔ ꓢꓴ ꓥ ꓡꓳ ꓐꓯ ꓟ ꓔꓯ ꓣꓳ ꓠꓲꓹ ꓟ ꓗꓪ ꓞꓲ ꓬꓰ ꓗꓪ ꓞꓲ ꓢꓯꓼ ꓕꓵꓼ ꓡꓯ꓿ ꓣꓳ ꓠꓬ ꓪꓴ-ꓢ ꓡꓰ ꓢꓲ ꓙꓰ ꓔ ꓟ ꓟꓶ ꓢꓴ ꓐꓴ ꓥ ꓡꓳ꓿